ᑐᙵᓱᒋᑦᓯ ᖃᒡᒋᖅ ᑕᑯᒃᓴᐅᓂᐊᓕᕐᒥᖕᒪᑦ ᐅᓪᓗᒥ October 3-ᖑᑎᓪᓗᒍ, ᑕᐃᒪᓕ ᑕᑯᒃᓴᐅᑎᑦᑎᓂᐊᖅᐳᒍᑦ ᑕᒫᓂ ᐃᖃᓗᖕᓂ ᕿᒻᒦᑦᑐᖁᕋᖃᑦᑕᕐᓂᖏᓐᓂ ᐊᒻᒪᓗ ᓴᓇᙳᐊᒐᓕᕆᓂᐅᑉ ᒥᒃᓵᓄᑦ, ᓄᓇᓕᕆᓂᕐᓗ ᖃᓄᖅ ᐊᒻᒪᓗ ᖃᖓ ᐱᒋᐊᓚᐅᖅᓯᒪᓂᖓᓐᓂᒃ. ᑕᑯᓐᓇᑦᑎᐊᕐᓂᐊᖅᐳᓯ. ᐊᓂᒍᖅᓯᒪᓕᖅᑐᓂ ᐱᓇᓱᐊᕈᓯᕐᓂ ᐊᒥᓱᓂᒃ ᕿᒻᒥᓂᒃ ᑐᖁᔪᖃᖃᑦᑕᖅᓯᒪᓕᕐᒪᑦ ᑕᒫᓂ ᐃᖃᓗᖕᓂ ᓂᐊᖁᙴᒥᓪᓗ. ᓱᓕ ᖃᐅᔨᒪᔭᐅᙱᑦᑐᖅ ᓱᓇᒧᑦ ᑐᖁᖃᑦᑕᕐᒪᖔᑕ. ᑕᐃᒪᓕ ᐊᐃᑦᑐᕐᓇᕐᓗᒋᐊᖓᓂᒃ ᐱᖏᒋᔭᐅᓂᖓᓄᑦ ᕿᒻᒦᑦ ᑲᐴᕋᖅᑕᐅᖃᑦᑕᕈᒪᓕᖅᐳᑦ ᓄᕚᖅᑭᓐᓇᙱᑦᑐᒧᑦ, ᓯᓂᖅᓯᕐᓇᙱᑦᑐᓂᒃ, ᐱᓪᓚᙱᓴᕐᓇᙱᑦᑐᓂᖏᓛᒃ. ᑖᒃᑯᐊ ᓄᓇᒥᐅᑕᓕᕆᔩᑦ ᐊᐅᓚᔅᓯᖃᑎᖃᕐᓗᑎᒃ ᐃᖃᓗᐃᑦ ᐸᓖᓯᒃᑯᖏᓐᓂᒃ ᑲᐴᕋᖅᓯᖃᑦᑕᕐᓂᐊᓕᕐᒪᑕ ᕿᒻᒥᓂᒃ ᐱᓇᓱᐊᕈᓯᖃᖅᑐᓂᒃ 12-ᓂᒃ ᐅᖓᑖᓄᓪᓗ. ᑖᒃᑯᐊ ᐱᒋᐊᓛᖅᑐᑦ ᐅᓪᓗᑐᐃᓐᓇᐅᓕᖅᐸᑦ October 12, 9-ᒥᑦ 1-ᒧᑦ, ᐊᒻᒪᓗ ᓯᕙᑖᕐᕕᖕᒥ October 13, 10-ᒥᑦ 3:30-ᒧᑦ. ᑖᒃᑯᐊᓕ ᑲᐴᕋᖅᓯᖃᑦᑕᕐᓂᐊᖅᐳᑦ ᓄᓇᒥᐅᑕᓕᕆᔨᒃᑯᑦ ᓄᓇᓯᐅᑎᖁᑎᕝᕕᖓᓂ ᐃᒡᓗ ᓇᐃᓴᐅᑖ 9:15. ᑕᐃᒪᓕ ᐃᓄᐃᑦ ᓄᓇᖓᓐᓂ ᑕᒪᓐᓇ ᓴᓇᙳᐊᒐᖃᑦᑕᕐᓂᖅ ᐊᒥᓱᓄᑦ ᐃᓄᖕᓄᑦ ᐆᒪᔾᔪᑕᐅᓲᖑᕗᖅ ᑮᓇᐅᔭᒃᓴᐅᑕᐅᓲᖑᒐᒥ. ᑕᐃᒪᓕ ᑕᒫᓂ ᐃᖃᓗᖕᓂ ᑐᑭᓯᒋᐊᓚᐅᕋᒪ ᓇᒧᑦ ᓂᐅᕈᑎᖃᖅᐸᖕᒪᖔᑕ ᐊᒻᒪᓗ ᖃᓄᖅ ᐊᑭᓕᖅᓱᖅᑕᐅᓲᖑᓂᖏᓐᓂᒃ. ᐃᓄᐃᑦ ᓴᓇᙳᐊᒐᖃᑦᑕᖅᓯᒪᓕᖅᐳᑦ ᐊᑯᓂᐊᓗᒃ. ᑭᓯᐊᓂᓕ ᑕᐃᔅᓱᒪᓂ ᐃᖕᒥᓄᐃᓐᓇᖅ ᓴᓇᕙᓚᐅᖅᐳᑦ ᓴᓇᙳᐊᒐᕌᖓᒥᒃ. ᑕᒪᒃᑯᐊᓗ ᓇᓂᔭᐅᕙᓕᖅᑐᑦ ᖃᕐᒪᖃᕐᕕᕕᓂᕐᓂ ᓴᓇᙳᐊᒐᕕᓃᑦ ᑭᓱᒧᑦ ᐊᑐᓚᐅᕐᒪᖔᑕ ᑐᑭᓯᐅᒫᓂᒃᓯᒪᙱᓚᒍᑦ. ᒫᓐᓇᓕ ᓴᓇᙳᐊᒐᖅᑎᐅᔪᑦ ᐃᖅᑲᓇᐃᔮᖃᓕᕐᒪᑕ ᓴᓇᙳᐊᒐᕐᓂᕐᒥᒃ. ᑕᒪᓐᓇᓗ ᓂᐅᕈᑎᖃᖅᐸᖕᓂᖅ ᐃᓄᐃᑦ ᓴᓇᙳᐊᒐᖏᓐᓂᒃ ᖃᓪᓗᓈᓄᑦ ᐊᒃᓱᐊᓗᒃ ᑮᓇᐅᔭᒍᑕᐅᕙᓕᖅᖢᓂ. ᑕᐃᒪᓕ ᓴᓇᙳᐊᒐᐃᑦ ᒥᒃᓵᓄᑦ business-ᖃᕐᓂᖅ ᐊᔾᔨᐅᙱᓚᖅ. ᒐᕙᒪᒃᑯᓐᓂ ᐊᐅᓚᑕᐅᙱᓚᖅ ᒪᓕᒐᖃᖅᑎᑕᐅᓇᓂᓗ. ᑭᓇᑐᐃᓐᓇᖅ ᓂᐅᕈᑎᖃᕈᒪᔪᖅ ᐊᒡᔭᖅᓯᔪᓐᓇᖅᐳᖅ ᐊᒡᔭᖅᓯᕕᒋᔪᒪᔭᕐᒥᓄᑦ. ᑕᐃᒪᐃᑎᓪᓗᒍᓕ ᑖᒃᑯᐊ ᓂᐅᕕᖅᐸᒃᑐᑦ ᐊᑭᓖᕈᒪᔭᒻᒥᖕᓂᒃ ᐊᑭᓕᖅᓯᔪᓐᓇᓲᖑᕗᑦ. ᐃᓱᒪᖅᓱᖅᐳᓪᓗ ᐊᑭᐊᓂᒃ ᖁᕝᕙᖅᓯᒋᐊᖅᑎᑦᑎᔪᒪᒍᑎᒃ ᓂᐅᕈᑎᒋᒃᑲᓐᓂᕐᓂᐊᕐᓗᓂᔾᔪᒡᓗ. ᓂᐅᕈᑎᖃᖅᐸᒃᑐᓂᒃ ᓴᓇᙳᐊᒐᖅᑎᓂᒡᓗ ᐊᐱᖅᓱᕈᓐᓇᖅᓯᓚᐅᕋᒪ. ᓯᕗᓪᓕᕐᒥ ᖁᔭᓐᓇᒦᒃ ᐸᐅᓗᔅ ᐃᓱᓗᑕ ᐅᖃᓪᓚᖃᑎᒋᔪᓐᓇᕋᑦᑎᒋᑦ, ᑕᐃᒪᓕ ᐊᐱᖅᓱᕈᒪᓗᐊᙳᐊᖅᑐᖓ ᑕᒫᓃᓕ ᓇᒧᑦ ᓂᐅᕈᑎᖃᖃᑦᑕᕐᒪᖔᖅᐱᑦ ᓴᓇᙳᐊᒐᖃᑦᑕᖅᑕᕐᓂᒃ. ᐄ, ᑕᒪᐅᖓ ᓴᓇᐅᒐᕐᕕᓐᓄᑦ, ᑖᒥᒧᓪᓗ Tom Webster ᓴᓇᑎᑕᐅᒐᐃᒐᒪᓗ. ᓴᓇᖁᔭᐅᒐᐃᒐᒪ ᑕᐃᒃᑯᓄᖓ ᓴᓇᐅᒐᖁᑦᑐᖓ. ᑕᐃᒪᓕ ᐊᑭᖏᑦ ᖃᓄᐃᓲᖑᕙᑦ, ᐃᓛ ᐃᓱᒪᖅᓱᕈᓐᓇᖃᑦᑕᖅᐱᑦ ᖃᓄᖅ ᐊᑭᖃᖁᔨᒻᒪᖔᖅᐱᑦ? ᐃᓚᖏᑦ ᐊᐱᕆᓲᖑᒻᒪᑕ ᑕᒪᒃᑯᐊ ᓂᐅᕕᓐᓇᖅᑐᐃᑦ ᐱᖁᑎᓖᑦ, ᐃᒻᒥᓂᒃ ᐊᑭᓖᕙᑦᑐᑦ ᑕᒪᒃᑯᐊ ᒪᑯᐊᑐᐃᓐᓇᐃᑦ ᐱᖁᑎᖃᙱᑦᑐᑦ, ᐊᑭᒋᔭᐅᖁᔭᒥᒃ ᐊᔪᕐᓇᙱᓐᓂᖅᓴᐅᓲᖅ. ᑖᓐᓇ ᐊᐱᖅᓱᕐᓂᐊᖅᑕᕋ ᕼᐊᓐᓄᐃᑦ ᐃᕙᓗᐊᕐᔪᒃ, ᐃᖃᓗᖕᒥᐅᑕᐅᔪᖅ ᒫᓐᓇ ᓴᓇᙳᐊᒐᖅᑎᓂᒃ ᖃᐅᔨᒪᓂᖅᐹᕆᔭᐅᒻᒥᔪᖅ. ᓯᕗᓪᓕᕐᒥᓕ ᐊᐱᕆᔪᒪᒐᒃᑭᑦ ᐊᑯᓂ ᓴᓇᙳᐊᒐᖃᑦᑕᖅᓯᒪᓕᕋᕕᑦ ᓇᒧᓪᓕ ᓂᐅᕈᑎᖃᓲᖑᕕᑦ? Fred Cooman. ᑕᐃᑯᖓᓗ Tom Webster. ᐊᒻᒪᓗ Simeone. ᐄ. ᑕᒫᓂᑦᑕᐅᖅ ᐃᓛ ᓂᐅᕕᕐᕕᖃᕐᒥᔪᖅ. ᑕᐅᓇᓂ ᑭᓯᐊᓂ ᒧᓯᐊᓇᒥ ᓂᐅᕕᕐᕕᖁᑎᓕ ᑕᐃᒃᑯᐊ. Montreal-ᒥ. ᐄ. ᑖᒃᑯᐊᓕ ᐊᑭᖏᓪᓕ ᖃᓄᐃᖅᑰᔨᕙᑦ, ᐃᓛ ᓂᐅᕈᑎᒋᕕᒋᖃᑦᑕᖅᑕᑎᑦ? ᑕᐃᒃᑯᐊ ᐱᒃᑯ. Simeone-ᒃᑯᑦ ᓈᒻᒪᒋᓗᐊᖃᑦᑕᙱᑕᕋᓗᐊᕗᑦ. Montreal-ᒦᑦᑐᖅ ᑕᐃᒃᑯᐊ. ᐄ, ᑮᓇᐅᔭᖃᕈᓐᓃᖅᐸᒃᓱᑎᒡᓗ ᐃᓛᓐᓂ ᖃᐃᙱᓵᓐᓇᕈᔫᔪᒻᒪᕆᓲᖅ. ᑕᕝᕙᓕ ᓴᓇᙳᐊᒐᕌᖓᕕᑦ ᐃᕝᕕᑦ ᐊᑭᒋᔪᒪᔭᕐᓂᒃ ᖃᐅᔨᒪᕙᒋᐊᖃᑦᑕᖅᐱᑦ? ᓲᕐᓗ ᐅᓇ ᐃᒪᓐᓇ ᐊᑭᖃᖅᑎᓐᓂᐊᖅᑕᕋ. ᐄ, ᐊᑯᓂᐊᓗᒃ ᑕᐃᑦᓱᒪᓂ ᑯᐊᐸᒃᑯᓐᓂ ᓴᓇᐅᒐᐃᔭᐃᓐᓄᓐ ᐃᓚᒋᔭᐅᖃᑦᑕᓚᐅᖅᓯᒪᓪᓗᖓ. ᐊᒻᒪᓗ ᐊᑯᓂᐊᓗᒃ ᑕᐃᒪᓐᓇᑦᑕᐃᓐᓇ ᓴᓇᙳᐊᖏᓐᓇᐃᓕᑦᑎᐊᓚᐅᖅᓯᒪ. ᐃᑲᕐᕋᓂᒡᓗᖃᑦᓯᒥ ᓴᓇᑎᒋᕙᖕᒪᖔᒪ ᖃᐅᔨᒪᓪᓗᖓ. ᐊᒻᒪᓗ ᖃᓄᖅ ᐊᖏᑎᒋᖕᒪᖔᑦ ᑖᓐᓇ ᓴᓇᙳᐊᖅᑕᕋ ᖃᐅᔨᒪᕙᓚᖓᓐᓄᒃ. ᑕᐃᒪ ᑖᓐᓇ ᐊᑭᖁᔭᐃᑦ ᒪᓕᒃᑕᐅᓲᖑᕙᑦ ᐅᕝᕙᓘᓐᓃᑦ ᐊᓯᐊᓂᒃ ᐊᑭᒥᒃ ᐱᑎᑕᐅᓲᖑᕕᑦ? ᑕᐃᒃᑯᓇᙵᑦ ᕼᐋᓕᒃᑯᓐᓂ ᐃᓛᓐᓂ, ᐄ, ᐊᓯᐊᓂᒃ ᐱᑎᑕᐅᓲᖑᔪᖓ, ᐊᑭᑐᒃᑕᓲᖑᒻᒪᑕ. ᑖᒃᑯᐊᓕ Fred Coleman ᐊᒻᒪᓗ Tom Webster ᑭᓯᐊᓂ ᐊᑭᒋᖁᔭᓐᓂᒃ ᓇᓛᒍᑦᑕᐱ. ᑖᓐᓇᑦᑕᐅᖅ ᑕᒫᓂ ᐃᖃᓗᖕᓂ ᑯᐊᐸᒃᑯᓐᓂ ᐊᖓᔪᖅᑳᕆᔭᐅᔪᖅ Mark Arsenault ᐊᐱᖅᓱᓚᐅᕐᒥᒐᒃᑯ ᓇᑭᑦ ᓂᐅᕕᖅᐸᖕᒪᖔᑕ ᐊᒻᒪᓗ ᓇᒧᑦ ᓂᐅᕈᑎᖃᖅᐸᖕᒪᖔᑕ. ᑖᒃᑯᐊᓕ ᑕᒫᓂ ᓂᐅᕈᑎᖃᕈᓐᓇᙱᑦᑕᕌᖓᒥᒃ Winnipeg-ᒧᑦ ᐊᐅᓪᓚᖅᑎᑦᑎᓲᖑᕗᑦ. ᑕᒪᓐᓇᓕ ᐊᑭᖓ ᓴᓇᙳᐊᖅᑎᒧᑦ ᐃᓱᒪᒥᓄᑦ ᐊᑭᓕᖅᑕᐅᕙᒃᑐᖅ ᑕᑯᔭᐅᒍᓂ ᑕᕝᕙ ᐃᓛᓐᓂᒃ ᖃᓪᓗᓈᑦ ᐃᓚᖏᑦ ᐊᑭᓖᕙᒃᑐᑦ ᐊᒥᓲᓂᖅᓴᓂᒃ ᐱᐅᒃᓴᓪᓚᕆᒑᖓᒥᒃ ᐊᑭᓖᓂᖅᓴᐅᕙᒃᐳᑦ, ᐃᓛᒡᓕ ᐱᔾᔪᑎᒋᓪᓗᒍ ᓂᐅᕕᓚᐅᖅᖢᑎᒍ ᓂᐅᕕᐊᒃᓴᕆᒃᑲᓐᓂᕆᐊᖃᖃᑦᑕᕋᑦᑎᒍ. ᖃᓄᕐᓕ ᐊᑭᖏᓐᓂᒃ ᐋᖅᑭᒃᓱᐃᖃᑦᑕᕋᔅᓯ? ᑕᒪᒃᑯᐊᓕ ᓴᓇᙳᐊᖅᑏᑦ ᐊᑭᓕᖅᑕᐅᔪᒪᓂᕐᒥᖕᓂᒃ ᐋᖅᑮᕙᒌᖅᓯᒪᓲᑦ, ᐃᓛᓐᓂᓪᓗ ᐅᕙᖓ ᐊᑭᖏᓐᓂᒃ ᐋᖅᑮᓯᒪᒐᔪᓲᖑᔪᖓ ᐅᔭᕋᒃ ᒪᓕᒃᖢᒍ ᐱᐅᓂᖓ, ᑕᒪᓐᓇ ᑕᕝᕙ ᐊᑭᖓᓂᒃ ᐊᐅᓚᑦᑎᔪᖅ ᐅᔭᕋᐅᑉ ᖃᓄᐃᑦᑑᓂᖓ. ᐊᖏᓗᐊᕌᖓᑕ ᐅᔭᕋᐃᑦ ᓴᓇᙳᐊᒐᐃᑦ Winnipeg-ᒧᑦ ᐊᐅᓪᓚᖅᑕᖃᑦᑕᖅᑕᕗᑦ ᐊᑭᒃᓴᖓᓂᒃ ᐋᖅᑮᔪᖃᖁᓪᓗᒍ. Again, we would send it to Winnipeg to get a price, and then we would decide on a price from that point of view, from Winnipeg's. And so all the carvings that you get here, you ship on to No. Winnipeg? ᐃᖃᓗᖕᓂᑦᑕᐅᖅ business-ᖃᖅᑐᖅ ᐃᓄᐃᑦ ᓴᓇᐅᒐᖏᓐᓂᒃ ᓂᐅᕈᑎᖃᖅᐸᒃᖢᓂ Tom Webster ᐊᐱᖅᓱᓚᐅᕐᒥᒐᒃᑯ ᖃᓄᕐᓕ ᐊᑭᒋᔭᐅᓂᐊᖅᑐᓂᒃ ᓴᓇᙳᐊᒐᐃᑦ ᖃᐅᔨᖃᑦᑕᕐᒪᖔᑦ. All those things are very, very important. But the bottom line is, in the end, will this thing sell? ᐃᓱᒪᖃᕆᐊᖃᖃᑦᑕᕋᑦᑕ ᓂᐅᕕᖅᑕᐅᔪᓐᓇᕋᓗᐊᕐᒪᖔᖏᓐᓂᒃ. ᑕᒪᒃᑯᐊᖏᓛ ᓂᐅᕕᐊᒃᓴᓕᐅᖅᑏᑦ ᐃᓄᐃᑦ ᓴᓇᐅᒐᖏᓐᓂᒃ ᓂᐅᕕᐊᒃᓴᓕᐅᕐᕕᖕᓂ ᒪᑭᒪᔾᔪᑎᖃᕆᐊᖃᖅᐸᖕᒥᒐᒥᒃ business-ᒧᑦ ᐊᐅᓚᔾᔪᑕᐅᕙᒃᑐᑦ. ᓲᕐᓗ ᓂᐅᕕᐊᒃᓴᓕᐅᖅᑎᐅᒍᕕᑦ ᐃᓄᐃᑦ ᓴᓇᐅᒐᖏᓐᓄᑦ ᑕᑯᔭᒐᖃᕐᕕᖕᒥ Toronto-ᒥ ᑖᒃᑯᐊ business-ᖑᖕᒪᑕ ᓲᕐᓗ ᓇᒥᑐᐃᓐᓇᖅᑎᑐᑦ ᓯᓚᕐᔪᐊᕐᒥ business-ᐃᐅᕙᒃᑐᓂ ᐊᑭᓕᖅᓱᕆᐊᖃᖃᑦᑕᕐᓂᖏᑦ. ᑖᓐᓇ ᓲᕐᓗ ᐊᐅᓚᔾᔪᑕᐅᕙᒃᑐᑎᑐᑦ ᑕᒪᒃᑯᐊ ᐊᑭᓕᖅᓱᕆᐊᖃᖃᑦᑕᕐᒪᑕ ᑕᒪᓐᓇᓗ ᑮᓇᐅᔭᓕᐅᕈᑕᐅᔭᕆᐊᖃᖅᖢᓂ business-ᒧᑦ ᑭᓯᐊᓂ. ᑕᐃᒪᓐᓇ ᐃᖏᕐᕋᓐᓇᕐᒪᑦ ᑭᓯᐊᓂ. ᑕᒪᒃᑯᐊ ᐃᓱᒪᒋᖃᓯᐅᔾᔭᐅᔭᕆᐊᖃᖅᐸᒃᑐᑦ ᐊᐱᕆᔭᕌᖓᑦᑕ ᖃᓄᑎᒋ ᐊᑭᖃᕆᐊᖃᕐᒪᖔᑦ, ᑕᒪᓐᓇᓗ ᐋᖅᑭᒃᓯᒪᓕᕌᖓᑦ ᓴᓇᙳᐊᖅᑏᓪᓗ ᖃᐅᔨᕙᓪᓕᐊᓯᓲᖑᕗᒍᑦ ᐊᑯᓂᕈᓗᒡᓕᓛ ᐅᑭᐅᕋᓴᖕᓄᑦ ᓂᐅᕕᐊᒃᓴᓕᐅᖅᐸᒃᓯᒪᓕᕋᑦᑕ, ᑕᒪᒃᑯᓂᖓᑦᑕᐅᖅ ᐊᑭᒋᔭᐅᔪᓂᒃ ᐊᓯᔾᔨᖃᑦᑕᕐᓂᖏᓐᓂᒃ ᐅᔾᔨᕈᓱᒐᓱᒃᖢᑕᐅᕙᒃᑭᓪᓗᑕ ᖁᕝᕙᖅᑕᕐᓂᖏᓐᓄᑦ ᑕᒪᑐᒧᖓ. ᑕᐃᒪᙵᓕᒫᖅ ᑕᒪᓐᓇ ᑮᓇᐅᔭᓕᐅᕐᓂᖅ. ᑕᐃᒪᓕ ᒫᓐᓇ ᓴᓇᙳᐊᖅᑎᐅᔪᓄᑦ ᐊᑭᓖᔾᔪᑕᐅᔪᕕᓃᑦ ᑎᓴᒪᐃᕐᓗᒋᑦ ᓲᕐᓗ ᓂᐅᕕᐊᒃᓴᐅᓕᖅᐸᑦ ᐊᑭᑦᑐᕆᐊᖅᑎᑕᐅᒐᔭᓕᖅᐳᖅ ᑭᖑᓪᓕᖅᐹᒥ ᓂᐅᕕᐊᒃᓴᐅᓕᕈᓂ. In line with the economy. Again, these facts take into account what we will pay. Now, it is likely that the artist, you know, will then receive a figure which is probably four times less than what that work might sell for ultimately. ᑖᒃᑯᐊ ᐃᓄᐃᑦ ᓴᓇᖃᑦᑕᖅᑕᖏᑦ ᐊᒃᓱᐊᓗ ᑮᓇᐅᔭᒃᓴᒍᑕᐅᖃᑦᑕᖅᑐᓪᓚᒻᒪᕆᐊᓗ ᓇᓗᓇᙱᑦᑐᖅ ᑕᑯᕙᒃᖢᑕᓗ. ᕿᒪᕐᕈᐊᓂ ᐊᑭᙱᓲᖅ ᓇᓗᓇᙱᑦᑐᖅ ᑖᓐᓇ ᓴᓇᙳᐊᒐᖅᑎᐅᔪᖅ ᑕᐃᒪᓐᓇ ᐊᑭᓕᖅᑕᐅᓚᐅᖅᑎᓐᓇᒍ. ᑕᒪᓐᓇ ᐃᓱᒪᓇᖅᐸᒃᑲᓗᐊᖅᐸᑦ ᐅᑯᐊᓕᖃᐃ ᑲᑐᔾᔨᖃᑎᒌᓪᓗᑎᒃ, ᐊᑭᓕᖅᑕᐅᑦᑎᐊᖅᐸᒃᑲᓗᐊᕐᓗᑎᒃ ᐃᓛᒡᓕ ᑮᓇᐅᔭᒃᓴᕐᕕᐅᓗᐊᕌᓗᒐᔭᙱᓐᓂᖅᓴᐅᖅᑰᔨᒋᔪᒥᓂᐊᕆᕙᒃ. ᐃᓛᖑᒐᓗᐊᕐᒪ. ᐃᑲᔪᖅᑕᐅᔪᓐᓇᕈᑦᑕ ᑖᑦᓱᒧᖓ ᑮᓇᐅᔭᖅ ᐊᒡᒍᖅᓯᒪᓂᖓᓄᑦ. ᐊᒡᒍᖅᓯᒪᓂᖓ ᐊᒥᓲᓲᖑᒻᒪᑕ ᐃᓚᖕᒥᓂᒃ ᐱᖃᕋᓱᐊᖅᖢᓂ. ᐅᑯᐊᓗ ᖃᐅᒻᒪᒃᑯᓪᓕ ᐊᑭᓕᕆᐊᖃᖅᖢᑎᒃ, ᐅᖅᓱᐊᓗᒃᓗ ᐊᑭᓕᕆᐊᖃᖅᖢᓂ, ᐃᒡᓗᓗ ᐊᑭᓕᕆᐊᖃᖅᖢᓂ, ᑕᒪᒃᑯᐊᕋᓛ ᐊᑭᓕᖅᓱᕆᐊᓖᑦ. ᐊᒡᒍᖅᓯᒪᓂᖏᓐᓂᒃ ᑐᑭᓯᒪᑦᑎᐊᙱᓗᐊᕐᓂᑯᒧᓪᓕ ᐅᕙᖓ ᑕᐃᒪ ᐊᔪᓗᐊᕈᑎᒋᖅᑰᔨᖃᑦᑕᖅᑕᕋ. ᐄ, ᓯᓚᕆᒃᑕᐅᓇᓱᒋᖃᑦᑕᖅᐱᑦ? ᕼᐊᐃ. ᓯᓚᕆᒃᑕᐅᕙᙱᒃᑲᓗᐊᖅᖢᑎᒃ? ᐄ, ᐅᖅᑰᖅᑐᓕ Frank-ᐅᒪ ᓯᓚᕆᕙᖅᑰᙱᒃᑲᓗᐊᖅᑕᖓ. ᑕᐃᑦᓱᒪᓂᒃᑲᓐᓂᖅ ᑕᐃᒃᑯᖓ ᐱᒋᐊᓕᑕᐃᓐᓇᖅᑎᓪᓗᖓ ᐅᖃᓚᐅᖅᓯᒪᖕᒪᑦ ᐃᒻᒥᓂᒃ ᐊᖏᓂᖅᓱᒥᒃ ᐱᔾᔮᙱᓐᓇᒥ. ᑕᒪᒃᑯᐊ ᐅᕙᖓ ᖃᐅᒻᒪᖅᑯᑎᖏᓐᓄᓪᓗ ᐃᓕᐅᕋᒑᕋᓱᖃᑦᑕᕐᓂᐊᕋᒥᒐ ᐊᒻᒪᓗ ᐱᕈᖅᐸᓪᓕᐊᑦᑎᐊᕐᔪᒐᓱᐊᕐᓗᓂᖓ. ᐃᒡᓗᒐᓗ ᐊᑭᓕᖅᓱᖅᖢᓂᐅᒃ. ᐄ, ᒫᓐᓇᐅᔪᖅ. ᐄ, ᑕᐃᒪᓐᓇᓕ ᐊᑯᓂᐊᓗᒃ ᑕᐃᒪᓐᓇᐃᑦᑐᖅ. ᐄ, ᑕᕝᕙᓕ ᖃᐅᒻᒪᖅᑯᑎᑎᓪᓗ ᖃᓄᖅ ᑕᓚᐳᓪ ᐃᒡᓗᓪᓗ ᐊᑭᓕᖅᓱᖃᑦᑕᖅᑕᖏᑦ. ᐄ. ᑕᐃᒪᓕ ᑕᒪᑐᒪ ᐃᓱᒪᓚᐅᖅᓯᒪᙱᓚᓯ ᑕᒪᒃᑯᐊ ᓴᓇᙳᐊᒐᖅᐸᒃᑐᑦ ᓲᕐᓗ ᑲᑐᔾᔨᖃᑎᖃᕈᓐᓇᕋᔭᕐᒪᖔᑕ ᒪᑯᓂᖓᓗ ᐊᐅᓚᑕᐅᙱᓐᓂᖅᓴᐅᓇᔭᕆᐊᖅ ᑕᒪᒃᑯᓂᖓ ᓂᕈᑎᖃᖃᑦᑕᖅᑐᑦ ᐃᓕᔅᓯ ᓴᓇᖃᑦᑕᖅᑕᖏᓐᓂᒃ. ᓇᓕᐊ, ᖃᓄᖅ ᓴᓇᙳᐊᖅᑎᓂᒃ ᐊᐱᖅᑯᑎᖃᖅᑭᑦ? ᓴᓇᙳᐊᖅᑎᖅᑲᐃ ᖃᐅᔨᒪᒍᑦᑕ, ᐃᓛ ᓇᒻᒥᓂᖅᓱᕋᓱᐊᕐᓗᓂ, ᓇᒻᒥᓂᖃᑦᓯᐊᖅᑐᖃᑐᐊᕈᓂ ᓴᓇᙳᐊᕋᔅᓴᓂᒃ, ᓴᓇᐅᒐᐃᑦᓯᐊᓇᕐᓂᖅᓴᐅᕙᓪᓚᐃᔪᒐᓗᐊᖅ ᑕᐃᒫᒃ ᐱᒐᓱᐊᕐᓗᓂ. ᓴᓇᐅᒐᐃᓴ ᐅᒪᓂᑯᑦᑎᓄᑦ ᑭᓯᐊᓂ ᐱᔭᐅᒃᑲᐃᕙᒃᑲᑦᑖᑐᐃᓐᓇᐅᓂᖓᓂ. ᐃᓛ ᑲᑐᔾᔨᖃᑎᒌᒍᓐᓇᕈᔅᓯ ᐊᑲᐅᓇᔭᖅᑑᒐᓗᐊᖅ. ᓴᓇᙳᐊᑎᐅᓪᓗᓂ. ᐄ, ᑲᑐᔾᔨᖃᑎᒌᓪᓗᓂ ᐊᔪᕐᓇᙱᓐᓂᖅᓴᒐᔭᖅᑐᖅ ᖁᓚᕐᓇᙱᑦᑑᒐᓗᐊᖅ. ᑕᐃᒪᓕ ᓄᓇᑖᕋᓱᐊᕐᓂᐅᑉ ᒥᒃᓵᓄᑦ ᐊᑎᓕᐅᖅᑐᖃᓚᐅᖅᑎᓪᓗᒍ, ᑐᑭᓯᒋᐊᖃᑦᑕᕐᓂᐊᕋᑦᑕ ᑕᒪᓐᓇ ᖃᓄᖅ ᐃᖏᕐᕋᓕᕋᓗᐊᕐᒪᖔᑦ. ᓵᓕ ᐲᑕᓕ ᑐᑭᓯᒋᐊᓚᐅᖅᐳᖅ ᑕᒪᓐᓇ ᓄᓇᑖᕋᓱᐊᕐᓂᖅ ᖃᖓ ᐱᒋᐊᓚᐅᖅᓯᒪᖕᒪᖔᑦ, ᐊᒻᒪᓗ ᖃᓄᐃᒻᒪᑦ ᐱᒋᐊᖅᑕᐅᓚᐅᖅᓯᒪᓂᖓᓄᑦ. ᐃᓄᐃᑦ ᓄᓇᖃᕐᓂᕐᒥᓂ ᓄᓇᑦᓯᐊᖅ ᓂᐹᖅᑐᖃᙱᓐᓂᓕᒫᖓᓂ ᕿᑭᖅᑖᓗᒻᒥᒃ ᐅᐊᓗᓂᕐᒧᑦ ᐃᓕᓴᕆᔭᐅᔪᒪᓕᓚᐅᖅᓯᒪᕗᑦ ᒐᕙᒪᑐᖃᒃᑯᓐᓄᑦ 1973-ᒥ ᑕᐱᕇᓴᒃᑯᑎᒍᑦ. ᐱᔪᒪᓚᐅᖅᓯᒪᕗᑦ ᐃᓄᐃᑦ ᒐᕙᒪᑖᖅᑎᑕᐅᓗᑎᒃ ᐊᒻᒪᓗ ᓄᓇᒥᓐᓄᑦ ᐱᔪᓐᓇᐅᑎᖏᑦ ᓇᓗᓇᐃᔭᖅᑕᐅᓗᑎᒃ. ᑭᓯᐊᓂᓕ ᐅᐊᓗᓂᕐᒥ ᐃᓄᕕᐊᓗᐃᑦ ᑐᐊᕕᖅᑎᑕᐅᓗᐊᒧᑦ ᐅᖅᓱᐊᓗᒃᓲᖅᑐᓄᑦ ᐃᒻᒥᒃᑰᓕᖓᓕᓚᐅᖅᓯᒪᕗᑦ 1976-ᒥ. ᐊᕐᕌᒍᑦᓴᐃᓐᓇᒥᓪᓗ ᑕᐱᕇᓴᒃᑯᑦ ᐅᑎᖅᑎᑦᓯᓚᐅᖅᓯᒪᕗᑦ ᓄᓇᑖᕈᒪᑦᓱᑎᒥᓂᒃ ᐋᖅᑭᒋᐊᕆᔪᒪᓪᓗᑎᒃ ᐃᓗᓕᖏᓐᓂᒃ. 1977-ᐅᓕᕐᒪᑦ ᑕᐱᕇᑦᓴᒃᑯᑦ ᓄᑖᒥᒃ ᓴᖅᑭᑎᑦᓯᓕᔪᕗᑦ ᓇᓗᓇᐃᖅᓯᒋᐊᖅᑐᑎᒃ ᐃᓄᐃᑦ ᐱᔪᓇᐅᑎᒋᔪᒪᔭᖏᓐᓂᒃ ᓄᓇᒥᓐᓂᒃ ᐊᒻᒪᓗ ᒐᕙᒪᒋᔪᒪᔭᒥᓐᓂᒃ ᐊᑎᖃᖅᑐᒥᒃ ᓄᓇᕗᒻᒥᒃ. ᑕᒪᓐᓇᓗ 1979-ᒥ ᓄᓇᕗᑦ ᒐᕙᒪᐅᒐᔭᖅᑐᖅ ᐅᖃᐅᓯᐅᒋᐊᒃᑲᓐᓂᓕᓚᐅᖅᓯᒪᕗᖅ ᑎᑎᖅᑲᑎᒍᑦ ᑕᐱᕇᑦᓴᒃᑯᑦ ᑲᑎᒪᕕᔾᔪᐊᕐᓂᖓᓂ. 1982-ᒥ ᑐᙵᕕᒃ Federation-ᑯᑦ ᐱᒋᐊᖅᑎᑕᐅᓕᓚᐅᖅᓯᒪᕗᑦ ᑲᑐᔾᔨᖃᑎᒌᓄᑦ ᓄᓇᑦᓯᐊᑉ ᑲᓄᕐᓂᖓᓂ, ᑕᐱᕇᑦᓱᒃᑯᑦ ᓄᓇᓕᕆᓂᖓᑦ ᑲᒪᒋᔭᐅᖔᓕᖅᑯᓪᓗᒍ ᑖᒃᑯᓄᖓ. ᐱᔾᔪᑎᖃᓚᐅᖅᐳᑦ ᑕᐱᕇᑦᓴᒃᑯᑦ ᑲᒪᒋᔭᕆᐊᖃᖅᐸᒻᒪᑕ ᓄᓇᑦᓯᐊᑉ ᑲᓄᕐᓂᖓᓂᑐᐃᓐᓇᐅᙱᑦᑐᖅ. ᐅᓚᐅᖅᓯᒪᔪᓂ ᑐᙵᕕᒃᑯᑦ ᖃᐅᔨᒋᐊᕌᓂᖕᒪᑕ ᑐᑭᓯᐅᒪᓂᖃᓕᖅᐳᑦ ᐃᓄᐃᑦ 15-ᒥᑦ 25%-ᖏᓐᓇᕐᒧᑦ ᓄᓇᑖᕐᓂᐊᕐᒪᑕ. ᒐᕙᒪᒃᑯᓪᓕ ᓄᓇᐅᑉ ᐃᓗᐊᓃᑦᑐᒥᒃ ᓇᖕᒥᓂᖃᕈᒫᖅᑐᑦ. ᐊᖏᖃᑎᒌᓯᒪᔪᑦᑎᓐᓄᑦ ᒫᓐᓇᒧᑦ ᐃᒫᒃ ᐊᑦᑐᖅᑕᐅᓂᖃᕐᓂᐊᖅᑐᕆᔭᒃᑲ ᐃᓚᒋᔭᐅᖃᑦᑕᓕᕐᓗᑎᒃ ᑕᒪᒃᑯᓄᖓ ᖃᓄᖅ ᐅᐊᑦᑎᔪᕙᑦᑐᖅ, ᐃᓱᒪᓕᐅᖅᑎᓪᓚᕆᒃ ᐃᒫᒃ ᓄᓇᐅᑉ ᒥᔅᓵᓄᑦ ᐊᒻᒪ ᐆᒪᔫᑉ ᒥᔅᓵᓄᑦ ᑕᒪᒃᑯᓄᖓᐅᓗᔭ ᐃᓚᒋᔭᐅᖃᑦᑕᓛᓕᕋᔭᕐᖓᑕ ᑕᐃᒪ ᑕᕝᕙ ᑕᒪᓐᓇ ᐊᑲᐅᔫᒥᓂᖅᓴᐅᒐᔭᖅᑐᒋᔭᕋ ᐊᒻᒪᓗ ᑕᒪᒃᑯᐊ ᑮᓇᐅᔭᐃᑉᐸᓗ ᒥᔅᓵᓄᑦ ᑐᕌᖓᔪᑦ, ᐃᖅᑲᓇᐃᔮᑦ ᒥᔅᓵᓄᑦ ᑐᕌᖓᔪᑦ, ᐊᖏᖃᑎᒌᓯᒪᔪᒐᒻᒪᒃᑯᑎᒍᑦ ᐅᓪᓗᒥᒧᑦ ᑕᒪᒃᑯᐊ ᓴᖅᑭᕐᓗᒻᒥᑉᐸᑕ ᐃᑲᔪᒃᑲᓐᓂᓪᓚᕆᒃᑲᔭᖅᑐᑦ ᓄᓇᓕᐅᔪᓂᒃ ᑕᒪᒃᑯᓂᖓ ᐃᓄᓐᓂᒃ. ᐱᒋᐊᓕᓚᐅᕋᒥᓂᒃ ᑐᙵᕕᒃᑯᑦ ᐊᖏᕈᑎᕋᓛᓕᐅᖅᐸᓕᓚᐅᖅᐳᑦ ᑎᑭᐅᑎᓚᐅᖅᐳᓪᓗ ᐊᖏᕈᑎᒻᒪᕆᒻᒥ ᓯᕗᓕᖓᓂᒃ December 1989-ᒥ. ᐊᖓᔪᖅᑲᐅᑏᓪᓗ ᒐᕙᒪᑐᖃᒃᑯᓐᓄᑦ ᑐᙵᕕᒃᑯᓐᓄᓪᓗ ᐊᑎᓕᐅᓕᓚᐅᖅᐳᑦ ᐃᑉᕆᓕᒥ ᑕᒫᓂ ᐊᕐᕌᒍᒋᔭᑦᑎᓐᓂ. ᖁᔭᓐᓇᒦᕈᒪᑐᐃᓐᓇᒻᒪᕆᑦᑐᓯ ᐃᓛ ᑕᕝᕙᓃᖃᑕᐅᔪᓐᓇᕋᔅᓯ ᑖᑦᓱᒥᖓ ᐊᑎᓕᐅᕐᓂᐊᖅᑎᓪᓗᑕ. ᐃᖅᑲᐅᒪᔭᐅᖏᓐᓇᕐᓂᐊᖅᑐᒃᓴᐅᔪᒥᒃ ᑕᐅᕗᖓᓕᒫᖅ ᓯᕗᓂᒃᓴᑦᑎᓐᓄᑦ. ᑖᓐᓇ ᓄᓇᑦᓯᐊᖅ ᒪᕐᕉᓕᖅᑎᑕᐅᓂᖓ ᐊᒃᓱᕉᑎᒋᒻᒪᕆᖕᒥᒐᑦᑎᒍᑦ ᑐᙵᕕᒃᑯᑎᒍᑦ. ᑕᒡᕙᓂ ᐊᖏᕈᑎᑦᑎᓐᓂ ᑎᑎᕋᖅᓯᒪᔪᖅᑕᖃᕐᒪᑦ ᐅᓪᓗᖅᓯᐅᑎ ᐊᕐᕕᓂᓖᑦ ᐱᐊᓂᓚᐅᖅᑎᓐᓇᒋᑦ ᑐᙵᕕᒃᑯᓪᓗ ᓄᓇᑦᓯᐊᖅ ᒐᕙᒪᒃᑯᖏᓪᓗ ᖃᓄᖅ ᑕᒪᓐᓇ ᐃᖏᕐᕌᒍᑎᒋᓂᐊᖅᑕᖓᓂᒃ ᓄᓇᕗᑦ territory-ᑖᕋᓱᒃᑎᓪᓗᑕ ᐋᖅᑭᒋᐊᖃᕐᓂᐊᕐᒪᑦ. ᑖᓐᓇ ᐊᒃᓱᕉᑎᒋᒻᒪᕆᒃᑕᕗᑦ ᐊᒻᒪᓗ ᖃᐅᔨᒪᔪᒍᑦ ᑖᒃᑯᐊ ᓄᓇᑦᓯᐊᖅ ᒐᕙᒪᒃᑯᖏᑦ ᑖᑦᓱᒥᖓ ᐊᖏᕈᑎᒋᓚᐅᖅᑕᒥᓂᒃ ᒪᓕᑦᑎᐊᕐᓂᐊᕐᒥᔪᖅ. ᐃᓛ ᓯᕗᓂᐊᒍᑦ ᓲᖃᐃᒻᒪ ᐊᑯᓂᑲᓪᓚᑦᑐᓴᖃᑦᑕᖅᓯᒪᔭᑐᖃᕆᒐᓗᐊᕋᒃᑯ ᑭᓯᐊᓂ ᑐᑭᓯᔪᓐᓇᓚᐅᙱᑕᒐᖅ ᓲᑭᐊᖅ ᓄᓇᖃᖅᖢᑕ ᓄᓇᑖᕋᓱᒃᐱᑕ. ᑭᓯᐊᓂ ᑭᖑᒧᖔᖅ ᐃᖅᑲᐃᓕᑕᐃᓐᓇᖅᑰᔨᓚᐅᖅᓯᒪᒐᒪ ᓱᓇᐅᕝᕙ ᓄᓇᐃᖅᑕᐅᓚᐅᖅᓯᒪᔫᔮᕐᓂᕋᑦᑕ ᐱᖃᕋᓱᕈᓗᒃᑲᓗᐊᖅᑎᓪᓗᑕ. ᑕᒪᓐᓇ ᓄᓇᑖᕋᓱᖕᓂᖅ ᑕᐃᒪᓐᓇ ᐅᑎᖅᑎᓐᓇᓱᓕᕐᓂᖅᑕᐅᓂᖓ ᐅᒃᐱᕆᕙᕋ. ᑕᒪᓐᓇ ᐊᖏᕈᑎᒻᒪᕆᐅᑉ ᓯᕗᓕᖓ ᓂᕈᐊᕈᑕᐅᔭᕆᐊᖃᖅᐳᖅ ᐃᓄᓕᒫᓄᑦ ᕿᑭᖅᑖᓗᒻᒥ, ᑭᕙᓪᓕᕐᒥ, ᕿᑎᕐᒥᐅᓂᓗ. ᑕᒪᓐᓇᓗ ᓂᕈᐊᕐᓂᐅᓛᖅᑐᖅ ᐋᖅᑭᑦᑕᐅᓯᒪᓕᖅᐳᖅ October 31, 1991-ᒧᑦ. ᑲᔪᓯᓇᔭᖅᑐᓂᓗ ᐃᓄᐃᑦ ᐊᕝᕙᖏᑦ ᐅᖓᑖᓂ ᓈᒻᒪᓴᖅᐸᑕ. ᓄᓇᒥᒃ ᐊᖏᖃᑎᒌᓐᓇᓱᐊᕐᓂᖅ ᐱᔭᕆᐊᑐᔫᖃᑦᑕᖅᓯᒪᕗᖅ ᐱᓗᐊᖅᑐᒥᒃ ᒐᕙᒪᑐᖃᒃᑯᑦ ᐊᔪᐃᓐᓈᖅᓱᑎᒃ ᓴᒃᑯᐃᖁᔨᖃᑦᑕᖅᓯᒪᒻᒪᑕ ᓄᓇᒥᒃ. ᐊᒻᒪᓗ ᐅᖃᐅᓯᖃᕈᒪᖃᑦᑕᖅᓯᒪᙵᒻᒪᑕ ᐃᓄᐃᑦ ᒐᕙᒪᑖᕈᒪᓂᖏᓐᓂᒃ. ᑭᓯᐊᓂᓕ ᑐᙵᕕᒃᑯᑦ ᒐᕙᒪᑐᖃᒃᑯᓪᓗ ᐊᖏᖃᑎᒌᔪᓐᓇᖅᓯᓕᖅᓯᒪᕗᑦ. ᓱᓇ ᑭᓇᒃᑯᓪᓗ ᐊᓯᔾᔨᕐᓂᕐᒪᖔᑕ ᖃᐅᔨᒋᐊᕈᑎᒋᓇᓱᐊᖅᐸᓐᓂᐊᖅᐸᕗᑦ ᖃᒡᒋᒃᑯᑦ. ᐊᒻᒪᓗ ᓄᓇᖃᖅᑳᖅᑐᒥᓐᓂ ᐱᔪᓇᐅᑎᖏᑦ ᑐᑭᓯᔭᐅᕙᓪᓕᐊᓯᒪᓕᖅᐳᑦ ᑲᓇᑕᒥᐅᖃᑎᑦᑐᓄᑦ, ᐃᖅᑲᖅᑐᐃᔨᓄᑦ, ᐃᓄᑐᐃᓐᓇᓄᓪᓗ ᐊᓪᓛᑦ. ᑕᒪᓐᓇ ᖃᓄᖅ ᐃᓱᒪᖃᓯᐅᔾᔭᐅᔭᕆᐊᖃᕐᒪᖔᑦ ᕿᒥᕐᕈᓇᓱᑉᐸᓐᓂᐊᕆᕙᕗᑦ. ᐅᕙᖓ ᓵᓕ ᐲᑕ ᖃᒡᒋᕐᒧᑦ. ᑕᐃᒪᓕ ᐃᓛᓐᓂᒃᑯᑦ ᐊᐱᖅᓱᖅᓯᓲᖑᒐᑦᑕ ᓯᓚᒥ ᐱᓲᔭᖅᑐᓂᒃ. ᑕᐃᒪᓕ ᐊᐱᕆᓯᓚᐅᕋᒪ ᑖᒃᑯᐊ ᐊᖓᔪᖅᑳᖑᓐᓂᕈᑎᒃ ᖃᓄᖅ ᐊᓯᔾᔨᖅᓯᓇᔭᕐᒪᖔᑕ, ᐃᒪᓐᓇᓕ ᑭᐅᔭᐅᓚᐅᖅᐳᖓ. ᒫᓐᓇᓕ ᓄᓇ, ᐃᖃᓗᐃᑦ ᓄᓇᖓ ᓴᓂᖅᑕᐅᑎᒃᑲᔭᖅᑕᕋ ᓴᓂᐅᓗᐊᖅᑐᐊᓘᓲᖑᒻᒪᑦ ᑕᑯᓪᓗᒍ, ᐊᒻᒪᓗ ᖃᓪᓗᓈᓄᑦ ᑎᑭᕝᕕᐅᖃᑦᑕᑎᓪᓗᒍ ᑕᓗᕈᒃᑯᓇᓲᖑᒻᒪᕆᒻᒪᑦ, ᐃᓚᖓ ᐱᓗᐊᖅᑐᐊᓘᓲᖑᒻᒪᑦ, ᐃᓚᖓ ᐱᙱᓂᖅᓴᐅᒐᓗᐊᖅᑐᓂ, ᐊᒻᒪᓗ ᒪᑯᐊ ᐃᓕᓐᓂᐊᖅᑏᑦ ᐃᓱᒪᒋᓪᓗᒋᑦ ᐃᑳᖅᑕᕐᕕᖏᑦ ᐊᖅᑯᑎᒃᑯᑦ ᑕᒪᒃᑯᐊ ᐊᒥᓱᕈᕆᐊᕋᔭᖅᑕᒃᑲ ᐹᓂ ᑕᑯᓗᐊᖃᑦᑕᕋᒪ ᐱᓱᒪ ᓂᐅᕕᕐᕕᕈᓗᒃ Arctic Venture ᓴᓂᐊᓂ ᑕᑉᐸᐅᓈᖅᑐᑦ. ᑕᑉᐸᓐᓇ ᓄᖅᑲᑕᕐᕕᖃᙱᒻᒪᑦ ᓱᕈᓯᕐᓄᑦ ᐃᑳᖃᑦᑕᕐᕕᐅᓗᓂ ᓇᓗᓇᐃᒃᑯᓯᖅᓱᕋᔭᖅᑕᒃᑲ ᑕᒪᒃᑯᐊ ᐃᓱᒪᒋᔭᒃᑲᓕ ᑖᒃᑯᐊ ᐊᒻᒪᓗ ᒪᑯᐊ ᐃᓄᑐᐃᓐᓇᐃᑦ ᐃᓱᒪᒋᓗᒋᑦ ᓇᐅᒃᑯᑐᐃᓐᓇᖅ ᐃᑳᕆᐊᖃᓚᕋᐃᒻᒪᑕ ᐊᖅᑯᑎᒃᑯᑦ ᓱᓕᑦᑕᐅᖅ ᓄᖅᑲᑕᕐᕕᖅᑕᖃᙱᒻᒥᒻᒪᑦ ᓄᓇᓯᐅᑎᓄᑦ ᐅᕘᓈᕆᐊᓖᑦ ᐃᒫᒃ ᐱᓱᕝᕕᒃ ᓇᓗᓇᐃᒃᑯᑕᖅᑕᖃᖅᐸᙱᒻᒪᑦ ᑖᒃᑯᐊᑦᑕᐅᖅ ᐃᓱᒪᒋᒐᔭᕐᒪᔭᒃᑲ. ᐃᖅᓯᒐᔭᖅᑐᖓᙳᐊᖅᓲᖑᒐᒪᓕ ᐃᓱᒪᓲᖑᒐᒪ ᐃᓄᐃᑦ ᐃᓪᓗᑖᖅᑎᑕᐅᔫᒥᓪᓗᑎᒃ ᓇᒻᒥᓂᖅ. ᐊᒻᒪᓗ ᐃᓕᓐᓂᐊᕆᐊᕐᔫᒥᖃᑦᑕᕐᓗᑎᒃ ᐃᓄᐃᑦ ᐋᓐᓂᐊᖃᙱᑦᑐᐃᑦ ᑕᒪᒃᑯᐊ ᑎᓕᐅᕆᐊᒃᑲᓐᓂᕈᓐᓇᖃᑦᑕᕋᔭᖅᑕᒃᑲ. ᑖᒃᑯᐊ ᐊᓯᔾᔨᖅᑕᑐᐊᕆᓇᔭᖅᑕᑎᑦ. ᐊᓯᖏᓐᓂᓗ ᒪᑯᐊᓗ ᐃᓕᓐᓂᐊᖅᐱᑦ ᒥᑭᔪᑦ ᓴᓇᔭᐅᕙᒻᒪᑕ, ᒥᑭᔪᑕᐅᓈᖅᑎᑕᐅᓗᐊᖅᑐᑎᒃ ᐃᓄᐃᑦ ᐊᒥᓱᕈᖅᐸᓪᓕᐊᑐᐃᓐᓇᑎᓪᓗᒋᑦ. ᐊᒻᒪᓗ ᑕᕝᕙᓂ ᐃᓕᓐᓂᐊᕆᒻᒥ ᐊᒥᓱᕕᔾᔪᐊᕌᓘᓕᕋᐃᒻᒪᑕ ᓱᕈᓰᑦ ᐊᓈᓇᒥᓂᒃ ᑐᓵᒍᓐᓃᓲᖑᒻᒪᑕ ᑕᒪᓐᓇᓗ ᐊᓯᔾᔨᕋᔭᖅᑕᕋ. ᑕᐃᒪᓕ ᑕᕝᕙᓂᖃᑎᒋᔭᒃᑯᑦ ᑖᓐᓇ Becky Kalluk ᑐᙵᓱᒋᑦ. ᑕᐃᒪᓕ ᑕᒪᐅᖓ ᑲᑎᒪᔭᖅᑐᖅᓯᒪᒐᔅᓯ ᐃᖃᓗᓐᓄᑦ ᑖᒃᑯᐊ ᐊᕐᓇᐃᑦ Northwest Territories-ᒥ ᑲᑐᔾᔨᖃᑎᒌᑦ ᐃᓛᒃ. ᐱᒋᐊᓵᕐᓂᑰᒐᔅᓯ ᑖᓐᓇ ᐅᓂᒃᑲᐅᓯᕆᐊᕐᔪᒍᓐᓇᖅᐱᐅᒃ? ᐄ, ᐱᒋᐊᓚᐅᖅᓯᒪᒐᑦᑕ ᑕᐃᒪ, April 1990-ᖑᑎᓪᓗᒍ, government-ᑯᑦ minister-ᖑᔪᖅ ᑕᐃᓐᓇ Jeanne Marie Dewar ᕿᓂᓚᐅᖅᓯᒪᖕᒪᑦ, ᐊᕐᓇᓂᒃ ᐱᓕᕆᔪᓐᓇᖅᑐᓂᒃ ᓴᙱᔪᓂᒃ ᓄᓇᓕᖕᓂ, ᓄᓇᑦᓯᐊᓗᒃᑖᒥ. ᑕᐃᒪᓕ ᑎᒍᔭᐅᓚᐅᖅᓯᒪᒐᑉᑕ 9-ᖑᔪᑎᒍᑦ ᓇᑭᓗᒃᑖᖅ ᓄᓇᑦᓯᐊᕐᒥᑦ, ᖃᐅᔨᓇᓱᖁᓪᓗᑕ ᖃᓄᖅ ᐊᕐᓇᐃᑦ ᐊᒃᓱᕈᑎᖃᕐᒪᖔᑕ, ᓱᓇᓪᓗ ᐃᓱᒫᓘᑎᒋᔭᐅᕙᖕᒪᖔᑕ, ᖃᐅᔨᒪᖁᓪᓗᒋᑦ ᐊᕐᓇᐃᑦ ᐊᒻᒪᓗ government ᖃᐅᔨᒪᖃᑎᒌᖁᓪᓗᒋᑦ. ᐄ, ᑕᐃᒪᓕ ᑭᒃᑯᑦ ᐃᓚᐅᕙᑦ, ᓲᕐᓗ ᓇᑭᑦ ᑲᑎᒪᔨᖃᖅᐱᓯ? ᑕᐃᒪ ᐃᖃᓗᖕᓂ ᑲᑎᒪᔨᖃᕐᓗᓂ, ᐊᒻᒪᓗ ᑭᕙᓪᓕᕐᒥ ᒪᕐᕉᓪᓗᓄᒃ, ᐊᒻᒪ ᑕᐅᕙᓂ Yellowknife ᓴᓂᖓᓂ, ᐹᓂᓗ Cambridge Bay-ᒥᐅᑕᕐᒥᒃ ᑲᑎᒪᔨᖃᕐᓗᑎᒃ. ᑭᓱᒥᓪᓕ ᑐᕌᕈᑎᖃᖅᐱᓯ ᐃᓛᒃ ᖃᓄᐃᒻᒪᓪᓕ ᐱᒋᐊᖅᑕᐅᕕᓯᑭᐊᖅ? ᑕᒪᒃᑯᐊ ᐊᕐᓇᐃᑦ ᐊᒃᓱᕈᑎᒋᔭᖏᑦ ᑐᓵᔭᐅᓂᖅᓴᐅᖁᓪᓗᒋᑦ government-ᓂᓪᓗ, ᐊᕐᓇᐃᓪᓗ ᐃᑲᔪᖅᑕᐅᓂᖅᓴᐅᖁᓪᓗᒋᑦ ᐊᒃᓱᕈᑎᒋᔭᖏᓐᓂᒃ ᑲᑎᑎᑕᐅᓚᐅᖅᑐᒍᑦ. ᖃᓄᕐᓕ ᑕᐃᒪ ᓴᙱᓂᖃᕐᓂᐊᖅᐱᓯ? Government ᖃᐅᔨᑎᖃᑦᑕᕈᑎᒍ ᓱᓇᓂᒃ ᐱᔪᒪᖕᒪᖔᑕ, ᐊᒻᒪ ᒫᓂ ᑲᑎᒪᔭᖅᑐᖅᓯᒪᒐᑉᑕ ᖃᐅᔨᓇᓱᒋᐊᖅᑐᖅᓯᒪᓪᓗᑕ ᓱᓇᒥᒃ ᐊᒃᓱᕈᑎᖃᕐᒪᖔᑕ, ᓱᓇᒥᓪᓗ ᐱᔪᒪᔭᖃᕐᒪᖔᑕ. ᑕᒪᐅᖓ ᓄᓇᓕᖕᓂ ᐊᔾᔨᒌᙱᑦᑐᓂᒃ ᑲᑎᒪᓇᓱᖃᑦᑕᕐᓂᐊᕋᑦᑕ ᖃᐅᔨᒪᔭᐅᖁᔨᓪᓗᑕ ᐅᕙᑉᑎᓐᓂᒃ ᐊᒻᒪᓗ ᖃᐅᔨᕙᓪᓕᐊᖁᓪᓗᑎᒍ ᑲᑎᒪᔩᑦ ᑖᒃᑯᐊ ᓄᓇᓕᖕᓂ ᐊᔾᔨᒌᙱᑦᑐᓂᒃ. ᑕᐃᒪᓕ ᒫᓐᓇ ᑭᓱ ᐊᒃᓱᕈᑕᐅᓗᐊᖅᑰᔨᕙ ᐅᖃᐅᓯᕆᓯᒪᔭᔅᓯᓐᓂᒃ? ᑕᐃᒪ ᐃᓚᖏᑦ ᐊᒃᓱᕈᑎᒋᔭᐅᓗᐊᖃᑦᑕᖅᑐᑦ, ᒫᓐᓇ ᒪᒃᑯᒃᑐᒍᑦ ᐃᒻᒥᖕᓂᒃ ᐃᓅᔪᓐᓃᖃᑦᑕᖅᑐᑦ, ᐊᒻᒪᓗ ᐋᓐᓂᖅᓴᖅᑕᐅᕙᒃᑐᑦ ᑕᒪᒃᑯᐊ ᐊᒻᒪ ᓄᑕᕋᑦ ᐊᕐᓂᕆᐊᕆᔭᐅᕙᒃᑐᑦ ᑕᒪᒃᑯᐊ ᐊᒃᓱᕈᑎᒋᔭᐅᓗᐊᖅᑐᑦ ᒫᓐᓇ. ᓯᕗᓂᒃᓴᓯᓐᓂᓕ ᖃᓄᖅ ᐱᒋᐊᒃᑲᓐᓂᕐᓂᐊᖅᑰᖅᐱᓯ ᐅᕝᕙᓘᓐᓃᑦ ᐊᐅᓚᑦᓯᐊᕐᓂᐊᖅᑰᖅᐱᓯ? ᐄᖑᓂᐊᖅᑰᖅᑐᑦ ᒫᓐᓇ ᖃᐅᔨᓇᓱᒃᑲᑦᑕ ᖃᓄᖅ ᐊᒃᓱᕈᑎᒋᔭᐅᔪᑦ ᑲᑎᓚᐅᕐᓗᑎᒍ ᑕᒪᒃᑯᐊ ᐱᓕᕆᐊᕆᒋᐊᕐᓂᐊᖅᑐᑦ ᐱᓕᕆᔪᒍᓪᓗ Yellowknife-ᒦᑦᑐᑦ, ᐅᑎᕈᑎᒃ ᐱᓕᕆᒋᐊᕐᓂᐊᕐᒪᑕ. ᑕᐃᒪᓕ ᑲᑎᒪᓂᒃᑯᔅᓯ ᑐᓴᐅᒪᓇᖃᑦᑕᕐᓂᐊᖅᑐᒃᓴᐅᒋᕗᓯ? ᐄ, ᑐᓴᐅᒪᓇᖃᑦᑕᕐᓂᐊᖅᑐᒍᑦ ᐊᒻᒪᓗ ᑕᒪᒃᑯᐊ ᓄᓇᓕᖕᓂ ᑲᑎᒪᔨᐅᔪᑦ ᑐᓵᑎᑦᑎᖃᑦᑕᕐᓂᐊᕐᒪᑕ ᓄᓇᒋᔭᒥᖕᓂ ᐊᒻᒪ ᖃᓄᖅ. ᖃᓄᖅ ᑐᓴᕈᑎᒃᑯᓪᓗ, ᐃᓛ ᑲᑎᒪᕙᒡᓗᑎᒃ. ᐄ, ᑲᑎᒪᑎᑦᑎᖃᑦᑕᕐᓗᑎᒡᓗ ᐊᒻᒪ ᖃᐅᔨᒪᑎᑦᑎᑦᑎᐊᓱᖃᑦᑕᕐᓂᐊᖅᑐᑦ ᖃᓄᐃᓘᓕᕐᒪᖔᑕ. ᑕᐃᒪ ᓂᕆᐅᓐᓇᕐᓂᐊᕋᓗᐊᖅᐳᖅ. ᐄ. ᖁᔭᓐᓇᒦᒃ. ᓄᖅᑲᕐᕕᒃᓴᑎᓄᑦ ᑎᑭᐅᔾᔭᐅᒻᒥᒐᑦᑕ ᖁᔭᓐᓇᒦᒃ ᑕᐅᑐᒍᓐᓇᓵᕐᒥᒐᔅᓯ, ᐅᖃᖅᑎᐅᕋᑖᖅᐳᖓ Blandina Makic. ᑕᕝᕙᐅᕗᓯ.